RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓗꓹ ꓛꓲˍ ꓟ ꓗꓳ ꓫꓵꓽ ꓦꓬꓼ ꓠꓬꓲ ꓥꓳ ꓐꓰ ꓧꓪꓸ ꓧꓪ ꓐꓯ ꓩꓴ ꓡ ꓥꓳ꓿ ꓠꓬꓲꓸ ꓠꓬꓲ ꓘꓳ ꓫꓵꓽ 1 ꓦ ꓟ 4 ꓠꓬꓲ 2021 ꓘꓳꓼ ꓠꓽ ꓕꓲ ꓠꓬꓲ ꓗꓪ ꓪꓴꓽ ꓠꓹ ꓟ ꓢꓲꓽ ꓫꓬ ꯊꓳ ꓶ ꓠꓬ ꓟ-ꓕꓲ ꯊꓳ ꓶ 4 ꓕꓱ 12 ꓝꓲꓸ ꓗꓪ ꓐꓰ 17 ꓝꓲꓸ ꓗꓪ ꓛꓲ ꓪꓴꓸ ꓢꓲꓽ ꓥꓳ꓿ ꓬꓳ-ꓦ ꓔꓯ ꓐꓱ ꓓꓴꓽ ꓗꓪ ꓐꓱ ꓗꓷˍ ꓟ ꓓꓳꓽ ꓬꓰ-ꓢꓴ ꓑ ꓙꓽ ꓗꓷˍ ꓕꓯ ꓬꓲ ꓠꓬ ꓖ-ꓡꓲ-ꓡꓲ ꓟꓴꓽ ꓗꓪ ꓬꓲꓼ ꓙꓰˍ ꓡꓳ꓿ ꓬꓲ ꓠꓬ ꓠ-ꓢ-ꓡꓱ ꓗꓪ ꓐꓰ ꓓꓳꓽ ꓙꓰ ꓢꓲ ꓖ-ꓡꓲ-ꓡꓲ ꓬꓲꓻ ꓡꓳꓼ ꓐꓱ ꓘꓶꓽ ꓗꓪ ꓟ ꓘꓹ ꓐꓱ ꓠꓴ ꓗꓪ ꓔꓬ ꓬꓰˍ ꓡꓳ꓿ ꓖꓳ ꓟ ꓠꓬ ꓢꓲ-ꓑꓴ-ꓡꓶˍ ꓐꓰ ꓠ-ꓩꓴ-ꓕ-ꓡꓲ ꓟꓴꓽ ꓘꓶꓽ ꓗꓪ ꓥ ꓡꓳ꓿ ꓕꓱ ꓟ ꓠꓬ ꓟꓷꓽ ꓠꓷꓹ ꓝꓸ ꓢꓴ ꓬꓲ-ꓢ-ꓬ ꓡꓰ ꓢꓲ-ꓑꓴ-ꓡꓶˍ ꓐꓰ ꓠ-ꓩꓴ-ꓕ-ꓡꓲ ꓟꓴꓽ ꓬꓲꓻ ꓡꓳꓼ ꓐꓱ ꓘꓶꓽ ꓗꓪ ꓟ ꓙ ꓖꓴ ꓬꓴ-ꓓ ꓣꓱꓽ ꓟ ꓗꓳ ꓐꓽ ꓢꓲ ꓐꓶꓽ ꓞꓳ ꓟꓴꓽ ꓖ-ꓡꓲ-ꓡꓲꓳ꓾ ꓠꓯ ꓞꓲꓹ ꓟ ꓗꓪ ꓔꓬ ꓟ ꓑ ꓫꓬꓼ ꓐꓴ ꓠꓬ ꓠꓬꓲ ꓟꓳꓻ ꓓꓴ ꓓꓽ ꓟ ꓔꓯ ꓡꓳꓸ ꓟꓳꓻ ꓡꓰꓳ꓿ ꓫꓵꓻ ꓶ ꓥꓳꓽ ꓟꓴꓽ ꓗꓪ ꓠꓬꓲꓸ ꓠꓸ ꓔꓬ ꓢꓴ ꓐꓴ ꓔꓯ ꓠꓬꓲ ꓟꓳꓻ ꓓꓴ ꓣꓳ ꓖꓶˍ ꓡꓳ ꓐꓯˍ ꓟ ꓐꓲ ꓡꓰ ꓝꓲ ꓠꓹ ꓟ ꓥ ꓡꓳ꓿ ꓖꓳ ꓕꓲ ꓝꓲꓸ ꓗꓪ ꓐꓰ ꓬꓰ-ꓢꓴ ꓠꓬ ꓟꓸ ꓟꓲ ꓚ ꓪꓴꓸ ꓔꓴ ꓢꓲ ꓪꓴ-ꓢ ꓗꓴꓷꓼ ꓠꓶꓽ ꓡꓺꓳ꓿ ꓠꓴ ꓪꓽ ꓠꓲꓹ ꓟ ꓡꓶꓸ ꓐꓯˍ ꓡꓳ꓿ ꓮꓽ ꓟꓶ ꓪꓴꓽ ꓗꓷˍ ꓟ ꓠꓬ ꓪꓴ-ꓢ ꓬꓲ ꓶ ꓓꓳꓽ ꓫꓵꓸ ꓓꓳ ꓗꓪ ꓐꓰ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿